ꓪꓴ-ꓢ ꓡꓰ ꓘꓴˍ ꓟ ꓐꓰ ꓢꓲ ꓚꓰ ꓔ ꓟ ꓠꓬ ꓮ ꓡꓲ ꓓꓴ ꓓꓽ ꓟ ꓥ ꓐꓷ꓿ ꓕꓲ ꓐꓱ ꓠꓬ ꓪꓴ-ꓢ ꓡꓰ ꓘꓴ ꓔ ꓥ ꓟꓲ ꓟꓽ ꓡ꓾ ꓡ ꓢꓴ ꓮꓽ ꓙꓵ ꓔꓯ ꓥ ꓟꓲ ꓪꓴ-ꓢ ꓠꓬ ꓟꓽ ꓢꓲ ꓚꓰ ꓔ꓿ ꓕꓲ ꓐꓱ ꓠꓬ ꓪꓴ-ꓢ ꓡꓰ ꓢꓲ ꓚꓰ ꓔ ꓟ ꓟꓽ ꓟꓶ ꓡꓰ ꓠ ꓚꓲ ꓛꓬ ꓔꓱꓹ ꓚꓲ ꓛꓬ ꓬꓰˍ ꓟ ꓥ ꓟꓲ ꓙꓳ꓿ ꓚꓲ ꓛꓬ ꓔꓱꓹ ꓚꓲ ꓛꓬ ꓪꓴ-ꓢ ꓐꓯ ꓘꓶꓽ ꓔꓯ ꓟꓽ ꓠ ꓠꓹ꓾ ꓪꓴ-ꓢ ꓠꓲꓹ ꓡꓶꓽ ꓔꓯ ꓟꓽ ꓛꓳ ꓛꓳ ꓕꓱ ꓡꓱ ꓫꓵꓽ ꓙꓳˍ ꓟ ꓪꓴꓸ ꓠꓬꓲ ꓠꓲ ꓢꓲ ꓚꓰ ꓔ ꓟ ꓟꓽ ꓑꓯꓹ ꓟꓶ꓿ ꓢꓲ ꓚꓰ ꓔ ꓟ ꓠꓯꓸꓼ ꓗꓪ ꓥ ꓟꓲ ꓕꓲ ꓐꓱ ꓠꓬ ꓪꓴ-ꓢ ꓪꓽ ꓠꓬꓲˍ ꓟ ꓔꓯ ꓢꓳ ꓮꓽ ꓙꓵ ꓢꓷꓸ ꓡꓰ ꓠꓹ ꓟ ꓐꓱ ꓶ ꓢꓲ ꓚꓰ ꓔ ꓟ ꓙꓳˍ ꓡꓳ꓿ ꓕꓲ ꓐꓱ ꓠꓬ ꓪꓴ-ꓢ ꓟꓬꓱꓽ ꓟꓯꓻ ꓠꓹ ꓟ ꓶꓼ ꓓꓳ ꓫꓱꓹ ꓓꓳ ꓚ ꓠꓹ ꓟ ꓢꓲ ꓚꓰ ꓔ ꓟ ꓙꓳˍ ꓡꓳ꓿ ꓬꓲ ꓚꓰ ꓬꓲ ꓪꓴꓸ ꓕꓳ ꓶ 12 ꓕꓱ 1 ꓝꓲꓸ ꓗꓪ ꓐꓰ 4 ꓝꓲꓸ ꓗꓪ ꓛꓳꓽ ꓠꓬꓲ ꓠꓬ ꓪꓴ-ꓢ ꓠꓬ ꓮ-ꓐꓶ-ꓡ ꓔꓯ ꓘꓴˍ ꓟꓲ ꓘꓴ ꓢꓲ ꓥ ꓟꓲ ꓢꓲ ꓚꓰ ꓔ ꓟ ꓚꓱꓹ ꓡꓳꓸ ꓟꓳˍ ꓡꓳ꓿ ꓖꓳ ꓡꓱ ꓢꓲ ꓚꓰ ꓔ ꓟ ꓔꓯ ꓑꓯꓹ ꓟꓶ ꓠꓹ ꓟ ꓐꓱ ꓶ ꓣꓳ ꓚꓲˍ ꓟ ꓠꓬ ꓣꓳꓽ ꓠꓲꓹ ꓡꓶꓽ ꓔꓯ ꓟꓽ ꓛꓳ ꓛꓳ ꓪꓴ-ꓢ ꓠꓲꓹ ꓡꓶꓽ ꓔꓯ ꓛꓳ ꓠ ꓗꓹ ꓡꓳ꓿ ꓪꓴ-ꓢ ꓠꓬ ꓮ-ꓐꓶ-ꓡ ꓔꓯ ꓮ-ꓐ-ꓡ-ꓦ ꓐꓰ ꓟꓬꓱꓺ ꓒꓳꓹ ꓖꓶ ꓢꓲ ꓪꓴ-ꓢ ꓣꓱꓽ ꓛꓰ ꓖꓶ ꓠꓹ ꓟ ꓶꓼ ꓤ ꓫꓱꓹ ꓤ ꓡꓴꓽ ꓖꓶ ꓠꓹ ꓟ ꓘꓴˍ ꓡꓳ꓿ ꓖꓳ ꓡꓱ ꓘꓴˍ ꓕꓯ ꓚꓲ ꓛꓬ ꓠꓲꓹ ꓡꓶꓽ ꓔꓯ ꓡꓳ ꓗꓷ ꓢꓲ ꓛꓳ ꓠꓹ ꓟ ꓪꓴ-ꓢ ꓡꓰ ꓘꓴˍ ꓟ ꓠꓬ ꓠꓴ ꓠꓬ ꓠꓴ ꓚꓲ ꓛꓬ ꓟꓵꓽ ꓐꓰ ꓠꓴ ꓫꓵꓽ ꓠꓴ ꓧꓪꓽ ꓐꓰ ꓠꓴ ꓐꓹ ꓐ ꓦꓲ ꓗꓪ ꓐꓰ ꓦ ꓗꓷ ꓢꓲ ꓥꓪ ꓠꓴ ꓔꓯ ꓟꓳꓸ ꓖꓶ ꓠꓹ ꓟ ꓟꓵꓽ ꓗꓪ ꓙꓰ ꓐꓰ ꓕꓱ ꓡꓱ ꓐꓯˍ ꓡꓳ꓿ ꓪꓴ-ꓢ ꓡꓰ ꓘꓴ ꓔ ꓟ ꓔꓯ ꓑꓯꓹ ꓟꓶ ꓠꓹ ꓟ ꓠꓬ ꓕꓱ ꓡꓱ ꓫꓵꓽ ꓚꓲ ꓛꓬ ꓟꓵꓽ ꓚꓲ ꓛꓬ ꓦꓲ ꓮꓽ ꓙꓵ ꓔꓯ ꓡꓳ ꓗꓷ ꓢꓲ ꓙꓲ ꓠ ꓗꓹ ꓡꓳ꓿ ꓢꓲ ꓚꓰ ꓔ ꓟ ꓡꓰ ꓐꓰ ꓕꓲ ꓡꓰ ꓙꓲ ꓠ ꓗꓹ ꓡꓳ꓿ ꓖꓳ ꓡꓱ ꓢꓲ ꓠꓬꓲ ꓪꓴ-ꓢ ꓠꓬ ꓮ-ꓐ-ꓡ-ꓦ ꓔꓯ ꓟꓵꓽ ꓬꓲ ꓫꓵꓽ ꓪꓴ-ꓢ ꓡꓰ ꓶꓼ ꓤ ꓫꓱꓹ ꓤ ꓮꓽ ꓟꓬꓹ ꓡꓴꓽ ꓖꓶˍ ꓟ ꓡꓰ ꓟꓽ ꓞꓲ ꓶꓼ ꓥꓳꓽ ꓙꓱꓽ ꓖꓶˍ ꓡꓳ꓿ ꓪꓴ-ꓢ ꓣꓳꓽ ꓔꓯ ꓣꓱꓽ ꓛꓰ ꓖꓶ ꓡ ꓟ ꓶꓼ ꓤ ꓫꓱꓹ ꓤ ꓡꓴꓽ ꓖꓶ ꓡ ꓟ ꓠꓬ ꓣꓳꓽ ꓮꓽ ꓘꓶꓸ ꓒꓵꓽˍ ꓟ ꓪꓴꓸ ꓠꓬꓲ ꓠꓲ ꓪ ꓒꓵꓽˍ ꓟ ꓪꓴꓸ ꓠꓬꓲ ꓠꓲ ꓟꓽ ꓥ꓿ ꓪꓴ-ꓢ ꓬꓲ ꓠꓵ ꓠꓲꓹ ꓡꓰ ꓣꓳꓽ ꓔꓯ ꓖꓶ ꓠꓲꓹ ꓫꓵˍ ꓟ ꓪꓴꓸ ꓠꓬꓲ ꓠꓲ ꓖꓶˍ ꓟ ꓥ ꓐꓷ꓿ 2 ꓕꓲ-ꓟ-ꓕꓲ ꓕꓲ-ꓟꓳ-ꓕꓲ-ꓪꓴ 1 ꓕꓱ 8 ꓝꓲꓸ ꓗꓪ ꓐꓰ 14 ꓝꓲꓸ ꓗꓪ ꓕꓱ ꓡꓰ ꓐꓯ ꓔ ꓐꓷ꓿ ꓕꓱ ꓡꓰ ꓪꓴ-ꓢ ꓡꓰ ꓢꓲ ꓚꓰ ꓔ ꓟ ꓠꓬ ꓟꓲ ꓠꓯ ꓕꓲ ꓒꓳꓹ ꓗꓪ ꓓꓰꓽ ꓖꓶ ꓠꓹ ꓟ ꓟꓽ ꓥ ꓐꓷ꓿ ꓬꓲ ꓟꓶꓽ ꓕꓲ ꓠꓬꓲ ꓗꓪ ꓕꓲ ꓞꓲꓼ ꓕꓲ ꓑ ꓐꓱ ꓡꓱ ꓡꓱˍ ꓟ ꓠꓯꓸꓼ ꓗꓪ ꓓꓵꓽ ꓪ ꓠꓹ ꓟ ꓐꓱ ꓶ ꓥ ꓟꓲ ꓥ ꓐꓷ꓿ ꓟ-ꓕꓲ-ꓕꓷ 17 ꓕꓱ 1 ꓝꓲꓸ ꓗꓪ ꓐꓰ 9 ꓝꓲꓸ ꓗꓪ ꓣꓳꓽ ꓛꓳꓽ ꓠꓬꓲ ꓠꓬ ꓢꓲ ꓒꓽ ꓬꓰ-ꓢꓴ ꓠꓬ ꓒꓲ-ꓕꓱ꓾ ꓬ-ꓗꓴ꓾ ꓬꓳ-ꓦ ꓐꓰ ꓕꓲ ꓪꓺꓼ ꓟꓴˍ ꓟ ꓪꓽ ꓚꓲ ꓗꓪ ꓧꓳꓽ ꓔꓯꓹ ꓙꓵ ꓢꓲ ꓠꓲ ꓖꓳ ꓕꓲ ꓘꓴꓸ ꓗꓪ ꓬꓲ ꓠꓬ ꓒꓴ ꓛ ꓛ ꓧꓳꓽ ꓡꓰꓳ꓿ ꓖꓳ ꓕꓯ ꓟꓳ-ꓫꓲˍ ꓐꓰ ꓬꓲ-ꓡꓲ-ꓬ ꓥ ꓟꓲ ꓓꓳ ꓡ ꓢꓲ ꓟꓳꓻ ꓡ ꓢꓲ ꓢꓲ ꓒꓽ ꓬꓰ-ꓢꓴ ꓐꓰ ꓫꓸ ꓪ ꓕꓱ ꓡꓱ ꓧꓪꓽ ꓡꓳ ꓐꓰ ꓕꓱ ꓡꓱ ꓐꓯˍ ꓡꓳ꓿ ꓕꓱ ꓟ ꓠꓬ ꓢꓲ ꓒꓽ ꓬꓰ-ꓢꓴ ꓠꓬ ꓕꓲ ꓤꓶꓻ ꓡꓰ ꓕꓲ ꓤꓶꓻ ꓟꓳ-ꓫꓲ ꓕꓲ ꓤꓶꓻ ꓗꓪ ꓟ ꓞꓳ ꓤ ꓔꓯ ꓥ ꓟꓲ ꓬꓲ-ꓡꓲ-ꓬ ꓕꓲ ꓤꓶꓻ ꓗꓪ ꓟ ꓞꓳ ꓤ ꓔꓯ ꓥ ꓟꓲ ꓒꓽ ꓬꓰ-ꓢꓴ ꓔꓬ ꓕꓯ ꓕꓲ ꓤꓶꓻ ꓗꓪ ꓟ ꓞꓳ ꓤ ꓔꓯ ꓥ ꓟꓲ ꓬꓲ ꓠꓬ ꓣꓱꓽ ꓛꓰ ꓖꓶ ꓢꓴ ꓶꓼ ꓤ ꓫꓱꓹ ꓤ ꓖꓶ ꓢꓴ ꓥ ꓡꓳ ꓐꓯˍ ꓟ ꓬꓲ ꓢꓷꓸ ꓡꓰ ꓓꓴ ꓥꓳ꓿ ꓐꓯ ꓟꓴ ꓢꓷꓸˍ ꓟ ꓠꓬ ꓕꓲ ꓤꓶꓻ ꓡꓰ ꓕꓲ ꓤꓶꓻ ꓪꓴ-ꓢ ꓠꓯꓸꓼ ꓗꓪ ꓬꓲ ꓙꓲꓽ ꓐꓯˍ ꓟ ꓟꓽ ꓙꓳ꓿ ꓮꓽ ꓙꓵ ꓔꓯ ꓖꓶ ꓐ ꓡ ꓟ ꓮ ꓕꓯꓽ ꓥ ꓟꓲ ꓢꓯꓸ ꓔꓬ ꓟ ꓢꓲ ꓒꓽ ꓥ ꓡꓳ ꓐꓯˍ ꓟ ꓬꓲ ꓢꓷꓸ ꓡꓰ ꓓꓴ ꓥꓳ꓿ ꓕꓱ ꓕꓲ ꓘꓴꓸ ꓗꓪ ꓢꓲ ꓒꓽ ꓬꓰ-ꓢꓴ ꓒꓴ ꓛ ꓛ ꓧꓳꓹ ꓬꓰˍ ꓟ ꓠꓬ ꓮꓸ ꓫꓵ ꓔꓯ ꓟꓸ ꓖꓶ ꓡ ꓥ ꓐꓯˍ ꓠꓬ ꓣꓳꓽ ꓥ ꓟꓲ ꓢꓲ ꓒꓽ ꓬꓰ-ꓢꓴ ꓡꓰ ꓐꓰ ꓕꓲ ꓠꓬꓲ ꓙꓳˍ ꓕꓯ ꓒꓴ ꓛ ꓛ ꓒꓳꓹ ꓬꓰ ꓡ ꓓꓴ ꓥꓳ꓿ ꓐꓱ ꓡꓱ ꓡꓱˍ ꓟ ꓠꓯꓸꓼ ꓗꓪ ꓓꓵꓽ ꓪ ꓓꓴ ꓥꓳ꓿ ꓖꓳ ꓡꓱ ꓐꓱ ꓡꓱ ꓡꓱˍ ꓟ ꓠꓯꓸꓼ ꓗꓪ ꓓꓵꓽ ꓪ ꓡꓰ ꓕꓯ ꓣꓳꓽ ꓠꓯꓸꓼ ꓗꓪ ꓟꓲ ꓠꓯ ꓗꓪ ꓡꓰ ꓐꓰ ꓫꓸ ꓙꓵ ꓟꓶꓽ ꓙꓰ ꓓꓴ ꓠꓲꓹ ꓟ ꓟꓽ ꓢ ꓓꓴ ꓟꓽ ꓗꓹ ꓛꓲ ꓓꓴ ꓠꓻ ꓓꓴ ꓒꓬꓽ ꓓꓴ ꓫꓵꓻˍ ꓟ ꓕꓱ ꓡꓱ ꓫꓵꓽ ꓟꓽ ꓙꓳ ꓗꓹ ꓛꓲˍ ꓟ ꓓꓰꓽ ꓙꓳˍ ꓥ ꓐꓯˍ ꓟ ꓔꓯ ꓣꓳꓽ ꓡꓳꓸ ꓟꓳˍ ꓡꓳ꓿ ꓕꓱ ꓡꓱ ꓢꓲ ꓒꓽ ꓬꓰ-ꓢꓴ ꓒꓴ ꓛ ꓛ ꓒꓳꓹ ꓡꓰ ꓢꓲ ꓠꓲ ꓟꓳ-ꓫꓲˍ ꓐꓰ ꓬꓲ-ꓡꓲ-ꓬ ꓟꓳꓻ ꓡ ꓠꓬ ꓢꓲ ꓓꓴ ꓒꓲ-ꓕꓱ ꓠꓬ ꓮꓸ ꓫꓵ ꓐꓯ ꓓꓴ ꓥ ꓟꓲ ꓟꓽ ꓓꓵꓽ ꓙꓽ ꓕꓱ ꓡꓱ ꓗꓷ ꓡꓰꓳ꓿ ꓮ ꓡꓲꓳ ꓐꓯ ꓠꓬ ꓪꓴ-ꓢ ꓪꓽ ꓠꓬꓲˍ ꓟ ꓐꓱ ꓡꓱ ꓡꓱˍ ꓟ ꓔꓯ ꓟꓳꓻ ꓠꓬ ꓮꓽ ꓙꓵ ꓔꓯ ꓟꓲ ꓡꓰꓳ꓿ ꓖꓳ ꓟ ꓑꓶꓸ ꓓꓴ ꓠꓲ ꓝꓲ ꓓꓴ ꓒꓲ-ꓕꓱ ꓠꓬ ꓕꓱ ꓕꓲ ꓘꓴꓸ ꓗꓪ ꓦꓲ ꓚꓱ ꓢ ꓟ ꓫꓬꓹ ꓓꓴ ꓬꓰ ꓡꓯ꓾ ꓟꓳ-ꓫꓲ ꓐꓰ ꓶ ꓕꓲ ꓟ꓾ ꓬꓲ-ꓡꓲ-ꓬ ꓐꓰ ꓶ ꓕꓲ ꓟ꓾ ꓢꓲ ꓒꓽ ꓬꓰ-ꓢꓴ ꓐꓰ ꓶ ꓕꓲ ꓟ ꓫꓬꓹ ꓓꓴ ꓬꓰ ꓡꓯ ꓐꓰ ꓕꓱ ꓡꓱ ꓐꓯˍ ꓡꓳ꓿ ꓕꓱ ꓟ ꓠꓬ ꓮꓸ ꓫꓵ ꓔꓯ ꓐꓯ ꓠꓲꓹ ꓫꓵˍ ꓥ ꓐꓯ ꓠꓬ ꓪꓴ-ꓢ ꓐꓱ ꓡꓱ ꓡꓱˍ ꓟ ꓠꓯꓸꓼ ꓗꓪ ꓠꓬ ꓮꓽ ꓟ ꓥ ꓟꓲ ꓔꓬ ꓠꓲꓹ ꓫꓵ ꓐꓯˍ ꓟ ꓬꓲ ꓢꓷꓸ ꓡꓰ ꓓꓴ ꓥ ꓡꓳ꓿ ꓠꓬꓲꓸ ꓠꓬꓲ ꓐꓯ ꓡꓳ ꓬꓰˍ ꓟ ꓡꓰ ꓐꓰ ꓕꓲ ꓡꓰ ꓪꓴ-ꓢ ꓠꓬ ꓣꓳꓽ ꓔꓯ ꓘꓴꓻ ꓔꓬ ꓡꓳ꓿ ꓬꓲ ꓡꓰ ꓢꓲ ꓚꓰ ꓔ ꓟ ꓠꓯꓸꓼ ꓗꓪ ꓐ ꓪ ꓠ ꓣꓳꓽ ꓢꓯꓼ ꓕꓵꓼ ꓓꓴ ꓬꓰ ꓡꓯ꓿ ꓖꓳ ꓡꓱ ꓬꓰˍ ꓠꓬ ꓪꓴ-ꓢ ꓠꓬ ꓬꓲ ꓠꓵ ꓠꓲꓹ ꓡꓰ ꓣꓳꓽ ꓔꓯ ꓶꓼ ꓤ ꓫꓱꓹ ꓤ ꓣꓱꓽ ꓛꓰ ꓮꓽ ꓟꓬꓹ ꓖꓶ ꓡ ꓓꓴ ꓥꓳ꓿ ꓖꓳ ꓟ ꓣꓱꓽ ꓛꓰ ꓠꓬ ꓣꓳꓽ ꓔꓯ ꓕꓲ ꓞꓲꓼ ꓕꓲ ꓑ ꓟ ꓢꓯꓼ ꓟꓬ ꓠꓲꓹ ꓫꓸ ꓟꓬ ꓫꓸ ꓓꓴ ꓟꓽ ꓙꓳˍ ꓟ ꓐꓱ ꓡꓱ ꓡꓯꓸ ꓟ ꓠꓯꓸꓼ ꓗꓪ ꓓꓵꓽ ꓪ ꓓꓴ ꓥꓳ ꓐꓰ ꓣꓳꓽ ꓔꓯ ꓟꓸ ꓖꓶ ꓡ ꓡꓳ꓿ ꓢꓲ ꓚꓰ ꓔ ꓟ ꓠꓯꓸꓼ ꓗꓪ ꓐ ꓪ ꓠ ꓢꓯꓼ ꓕꓵꓼ ꓔꓬ ꓓꓴ ꓬꓰ ꓡꓯ꓿ ꓵ ꓔ ꓟ ꓢꓲꓽ ꓫꓬ ꓕꓳ ꓶ ꓝꓲ ꓬꓲ ꓚꓰ ꓬꓲ ꓪꓴꓸ ꓕꓳ ꓶ 12 ꓕꓱ 1 ꓝꓲꓸ ꓗꓪ ꓐꓰ 4 ꓝꓲ꓾ 2 ꓕꓲ-ꓟꓳ-ꓕꓲ-ꓪꓴ 1 ꓕꓱ 8 ꓝꓲꓸ ꓗꓪ ꓐꓰ 10 ꓝꓲ꓾ ꓪꓴ-ꓢ ꓶꓼ ꓓꓳ ꓫꓱꓹ ꓓꓳ ꓟ-ꓕꓲ ꓕꓳ ꓶ 17 ꓕꓱ 1 ꓝꓲꓸ ꓗꓪ ꓐꓰ 9 ꓝꓲ꓿